ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓵꓽ ꓗꓪ ꓠꓬ ꓘꓴ ꓜꓲ ꓞꓳ ꓗꓪ ꓚꓳ ꓞꓳ ꓙꓳ ꓢꓯꓸ ꓔꓬ ꓚꓱꓹ ꓟꓸ ꓖꓶ ꓡ ꓟ ꓠꓯꓸꓼ ꓗꓪ ꓐꓰ ꓢꓳ-ꓡꓲ-ꓓ-ꓣꓲ-ꓔꓲ ꓐꓯˍ ꓟ ꓠꓲꓹ ꓧꓳꓹ ꓢꓲꓽ ꓧꓳꓹ ꓪꓽ ꓡꓯꓽ ꓘꓳˍ ꓟ ꓚꓱꓹ ꓔꓯ ꓕꓱ ꓕꓲ ꓧꓪꓹ ꓥ ꓟꓲ ꓞꓻ ꓢꓷ ꓐꓯ ꓟꓸ ꓖꓶ ꓓꓴ ꓥꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓢꓳ-ꓡꓲ-ꓓ-ꓣꓲ-ꓔꓲ ꓐꓯˍ ꓟ ꓠꓲꓹ ꓧꓳꓹ ꓢꓲꓽ ꓧꓳꓹ ꓪꓽ ꓡꓯꓽ ꓘꓳˍ ꓟ ꓔꓯ ꓙꓲ-ꓢꓴ ꓢꓲ ꓤ ꓐꓴ ꓛꓳ ꓓ ꓟ ꓛꓳ ꓚꓱꓹ ꓕꓲ ꓟ ꓐꓰ ꓕꓱ ꓡꓱ ꓐꓯˍ ꓟ ꓡꓰ ꓟꓽ ꓞꓲ ꓠꓱꓸ ꓐꓯꓼ ꓛꓳ ꓚꓱꓹ ꓡꓰ ꓐꓰ ꓞꓳ ꓤ ꓮꓽ ꓙꓵ ꓛꓳ ꓓ ꓟ ꓛꓳ ꓚꓱꓹ ꓕꓲ ꓟ ꓞꓳ ꓙꓳ ꓢꓯꓸ ꓔꓬ ꓚꓱꓹ ꓕꓲ ꓟ ꓥ ꓡꓳ ꓐꓰ ꓕꓱ ꓡꓱ ꓐꓯ ꓔ ꓡꓳ꓿ ꓠꓲꓹ ꓧꓳꓹ ꓢꓲꓽ ꓧꓳꓹ ꓪꓽ ꓡꓯꓽ ꓘꓳˍ ꓟ ꓐꓯˍ ꓟ ꓠꓬ ꓞꓳ ꓤ ꓬꓲ ꓘꓴꓽ ꓗꓪ ꓠꓬꓲꓸ ꓓ ꓟ ꓟꓽ ꓙꓳ꓾ ꓢꓴ ꓡꓰ ꓟꓽ ꓒꓵꓽ ꓬꓰˍ ꓟ ꓕꓱ ꓡꓱ ꓫꓵꓽ ꓟꓽ ꓙꓳ꓿ ꓖꓳ ꓟ ꓡꓰ ꓟꓽ ꓞꓲ ꓕꓱ ꓡꓱ ꓠꓲꓹ ꓧꓳꓹ ꓢꓲꓽ ꓧꓳꓹ ꓪꓽ ꓡꓯꓽ ꓘꓳˍ ꓟ ꓠꓬ ꓞꓳ ꓤ ꓟꓬꓱ ꓓꓳꓽ ꓔꓯ ꓗꓽ ꓕ ꓙ ꓟ ꓡꓳꓸ ꓙ ꓑꓳꓽ ꓙ ꓔ ꓙ ꓟ ꓐꓯˍ ꓟ ꓠꓯꓸꓼ ꓗꓪ ꓐꓰ ꓓꓳ ꓡ ꓟ ꓚꓲ ꓛꓬ ꓔꓱꓹ ꓚꓲ ꓛꓬ ꓓꓵꓽ ꓙꓽ ꓗꓳꓸ ꓡ ꓟ ꓗꓪ ꓐꓰ ꓓꓳ ꓡ ꓟ ꓢꓯꓼ ꓪꓽ ꓕꓲ ꓟ ꓥ ꓡꓳ ꓐꓰ ꓕꓱ ꓡꓱ ꓐꓯˍ ꓡꓳ꓿ ꓞꓳ ꓤ ꓕꓲ ꓣꓳ ꓡꓰ ꓕꓲ ꓣꓳ ꓠꓬꓲꓸ ꓞꓹ ꓟ ꓟꓽ ꓙꓳ ꓚꓲ ꓛꓬ ꓟꓲ ꓓꓳꓽ ꓡꓰ ꓐꓰ ꓕꓲ ꓡꓰ ꓞꓳ ꓙꓳ ꓢꓯꓸ ꓔꓬ ꓠꓬꓲ ꓔ ꓥ ꓐꓯˍ ꓟ ꓠꓲꓹ ꓟ ꓓꓵꓽ ꓙꓽ ꓗꓳꓸ ꓔ ꓟ ꓗꓪ ꓐꓰ ꓡꓻˍ ꓟ ꓢꓯꓼ ꓪꓽ ꓕꓲ ꓟ ꓥ ꓡꓳ꓿ ꓕꓱ ꓟ ꓠꓲꓹ ꓧꓳꓹ ꓢꓲꓽ ꓧꓳꓹ ꓪꓽ ꓡꓯꓽ ꓘꓳˍ ꓟ ꓐꓯˍ ꓟ ꓠꓯꓸꓼ ꓗꓪ ꓠꓬ ꓞꓳ ꓤ ꓮꓽ ꓙꓵ ꓟꓬꓱ ꓓꓳꓽ ꓔꓯ ꓡꓳꓸ ꓙ ꓑꓳꓽ ꓙ ꓔ ꓙ ꓖꓶˍ ꓟ ꓗꓽ ꓕ ꓙ ꓖꓶˍ ꓟ ꓠꓬꓲꓸ ꓞꓹ ꓟ ꓐꓰ ꓟꓽ ꓔꓱꓼ ꓟ ꓥ ꓔ ꓑꓳꓸ ꓔꓯ ꓔꓳꓽ ꓧꓪꓸ ꓡꓰ ꓝꓲˍ ꓟ ꓕꓱ ꓡꓱ ꓗꓷ ꓡ ꓠꓹ ꓟ ꓐꓰ ꓶ ꓬꓲ ꓔꓱꓹ ꓬꓲ ꓠꓲꓹ ꓧꓳꓹ ꓢꓲꓽ ꓧꓳꓹ ꓪꓽ ꓡꓯꓽ ꓘꓳˍ ꓟ ꓒꓬꓱꓼ ꓡ ꓢꓲ ꓞꓳ ꓜꓴꓻ ꓢꓯꓼ ꓪꓽ ꓕꓲ ꓟ ꓗꓷ ꓡꓰˍ ꓟ ꓥ ꓡꓳ꓿ ꓖꓳ ꓟ ꓠꓲꓹ ꓧꓳꓹ ꓢꓲꓽ ꓧꓳꓹ ꓪꓽ ꓡꓯꓽ ꓘꓳˍ ꓟ ꓠꓯꓸꓼ ꓗꓪ ꓠꓬ ꓞꓳ ꓤ ꓟꓬꓱ ꓓꓳꓽ ꓡꓰ ꓐꓰ ꓕꓲ ꓡꓰ ꓠꓬꓲꓸ ꓞꓹ ꓟ ꓟꓽ ꓙꓳ ꓒꓴ ꓒꓴ ꓡꓯꓽ ꓡꓯ ꓧꓪ ꓤ ꓬꓲꓻ ꓤ ꓐ ꓡ ꓟ ꓟꓽ ꓙꓳˍ ꓟ ꓞꓳ ꓤ ꓪ ꓙꓵꓽ ꓪ ꓞꓳ ꓡꓰˍ ꓟ ꓞꓳ ꓙꓲꓻ ꓒꓯꓹ ꓟ ꓕꓲ ꓡꓰˍ ꓪ ꓙꓵꓽ ꓪ ꓟꓽ ꓙꓳ ꓠ ꓬꓲˍ ꓟ ꓕꓱ ꓡꓱ ꓫꓵꓽ ꓥ ꓔ ꓑꓳꓸ ꓬꓲˍ ꓟ ꓑꓶꓸ ꓓꓴ ꓠꓲ ꓢꓴ ꓡꓰ ꓠꓬꓲꓸ ꓞꓹ ꓟ ꓬꓲ ꓐꓽ ꓗꓪ ꓛꓲ ꓔꓬ ꓟ ꓞꓳ ꓤ ꓮꓽ ꓙꓵ ꓔꓯ ꓗꓴꓷꓼ ꓚꓱꓹ ꓶꓻ ꓡꓯꓼ ꓟꓴ ꓚꓱꓹ ꓞꓳ ꓙꓳ ꓢꓯꓸ ꓔꓬ ꓚꓱꓹ ꓕꓱ ꓡꓱ ꓫꓵꓽ ꓮꓽ ꓙꓵ ꓗꓪ ꓐꓰ ꓠꓬꓲꓸ ꓞꓹ ꓟ ꓗꓪ ꓐꓰ ꓡꓲꓹ ꓙꓵ ꓠꓹ ꓟ ꓐꓱ ꓶ ꓬꓲ ꓪꓽ ꓔꓯ ꓬꓲꓻ ꓙ ꓔ ꓙ ꓠꓲꓹ ꓫꓵˍ ꓟ ꓠꓲꓹ ꓟ ꓗꓪ ꓐꓰ ꓓꓳ ꓡ ꓟ ꓠꓲꓹ ꓧꓳꓹ ꓢꓲꓽ ꓧꓳꓹ ꓪꓽ ꓡꓯꓽ ꓘꓳˍ ꓟ ꓚꓱꓹ ꓥ ꓡꓳ꓿ ꓕꓱ ꓡꓱ ꓠꓲꓹ ꓧꓳꓹ ꓢꓲꓽ ꓧꓳꓹ ꓪꓽ ꓡꓯꓽ ꓘꓳˍ ꓟ ꓢꓯꓼ ꓪꓽ ꓠꓬ ꓞꓳ ꓤ ꓮꓽ ꓙꓵ ꓚꓲ ꓛꓬ ꓟꓬꓱ ꓓꓳꓽ ꓡꓰ ꓐꓰ ꓕꓲ ꓡꓰ ꓞꓳ ꓙꓳ ꓢꓯꓸ ꓔꓬ ꓠ ꓔ ꓥ ꓐꓯˍ ꓟ ꓠꓲꓹ ꓟ ꓙꓳ ꓡꓰ ꓠ ꓟꓸ ꓖꓶˍ ꓟ ꓗꓷ ꓡꓰ ꓢꓲ ꓪꓽ ꓡꓯꓽ ꓧꓳ ꓫꓱꓹ ꓡꓯꓽ ꓧꓳˍ ꓟ ꓙꓳ ꓠꓹ ꓟ ꓐꓰ ꓶ ꓠꓲꓹ ꓟ ꓛꓲ ꓔꓴ ꓖꓶˍ ꓟ ꓕꓱ ꓡꓱ ꓒꓬꓱꓼ ꓡ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓷꓸ ꓠꓽ ꓠꓽ ꓓꓴ ꓬꓰ ꓡꓯ꓿